ᐃᑦᑐᖅ ᓄᔭᓕᐊᖅ, ᖃᓄᐃᙵᒃᑲᓗᐊᖅᐱᑦ? ᖃᓄᐃᙱᑦᑐᖓ, ᑭᓯᐊᓂ ᐅᕙᑦᑐᖓ. ᐱᓇᓱᐊᕈᓰᑦ ᐱᖓᓱᑦ ᓈᓯᒪᓕᕐᒪᑕ. ᓱᓕ ᑕᐃᒪᙵᑦ ᓄᕙᒃᑲᕖᑦ ᐃᑦᑐᖅ? ᐄ, ᑭᓯᐊᓂ ᓄᕙᐃᓐᓇᐅᔭᓕᕋᒪ. ᖃᐅᔨᓴᖅᑕᐅᔭᕆᐊᖃᓕᖅᐳᑎᑦ ᐳᕙᓪᓗᒋᐊᔅᓴᓂᒃ ᐃᑦᑐᖅ ᓄᔭᓕᐊᖅ. ᐱᓇᓱᐊᕈᓰᑦ ᐱᖓᓱᑦ ᓄᕙᒃᑲᕕᑦ ᐊᑯᓂᐅᓗᐊᓕᕐᒪᑦ ᓄᕙᑐᐃᓐᓇᕈᕕᑦ. ᐄ, ᐊᑕᐃ ᔮᓂ, ᑕᐃᒪᐃᒋᐊᖃᖅᑐᕆᒍᕕᖓ ᐊᑏ. ᖃᐅᒃᐸᙳᕐᒪᑦ.